ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓕꓲ ꓕꓲ ꓠꓹ ꓟ ꓠꓬ ꓟꓲ-ꓠꓲ-ꓟꓷ-ꓡꓷ-ꓜꓲ ꓐꓯˍ ꓟ ꓮꓸ ꓫꓵ ꓔꓯˍ ꓟꓲ ꓢꓶꓽ ꓣꓱꓽ ꓗꓴꓸ ꓠꓹ ꓟ ꓠꓴ ꓪꓽ ꓔꓯ ꓐꓯ ꓟꓴ ꓖꓶ ꓠꓲꓹ ꓫꓵˍ ꓡꓳ꓿ ꓮ ꓟꓶ ꓞꓲꓼ ꓦꓬꓼ ꓠꓬꓲ ꓗꓪ ꓞꓳ ꓐꓳ ꓐꓴ ꓢꓲꓽ ꓕꓲ ꓐꓴ ꓬꓲ ꓪꓽ ꓚ ꓔꓬ ꓟ ꓚꓱꓹ ꓕꓲ ꓟ ꓙꓳˍ ꓡꓳ꓿ ꓕꓱ ꓟ ꓠꓬ ꓟꓲ-ꓠꓲ-ꓟꓷ-ꓡꓷ-ꓜꓲ ꓐꓯˍ ꓟ ꓮꓸ ꓫꓵ ꓔꓯˍ ꓟꓲ ꓢꓶꓽ ꓣꓱꓽ ꓗꓴꓸ ꓠꓹ ꓟ ꓣꓱꓽ ꓟꓴ ꓚꓸ ꓚꓸ ꓐꓰ ꓟꓽ ꓪꓴꓻ ꓠꓹ ꓟ ꓟꓽ ꓬꓰ ꓠꓹ ꓟ ꓟꓽ ꓒꓬꓹ ꓠꓹ ꓟ ꓚꓱꓹ ꓕꓲ ꓟ ꓥ ꓡꓳ꓿ ꓕꓱ ꓕꓲ ꓠꓽ ꓗꓪ ꓟꓵꓽ ꓘꓳꓼ ꓒꓳꓹ ꓚꓱꓹ ꓟꓽ ꓥ ꓠꓬ ꓟꓲ ꓠꓯ ꓕꓱ ꓟ ꓔꓯ ꓮ ꓡꓲ ꓐꓰ ꓠꓬꓲ ꓡꓳꓸ ꓗꓪꓽ ꓫꓵꓽ ꓠꓹ ꓟ ꓐꓯ ꓟꓶ ꓖꓶˍ ꓟ ꓚꓱꓹ ꓗꓪ ꓠꓬ ꓠꓬꓲꓸ ꓠꓬꓲ ꓮꓸ ꓫꓵ ꓔꓯ ꓮ ꓡꓲ ꓐꓰ ꓢꓶꓽ ꓣꓱꓽ ꓗꓴꓸ ꓠꓹ ꓥ ꓐꓯˍ ꓟ ꓔꓯ ꓐꓯ ꓟꓶ ꓖꓶ ꓠꓲꓹ ꓫꓵˍ ꓡꓳ꓿ ꓠꓽ ꓑ ꓕꓲ ꓣꓳ ꓬꓲ ꓪꓴꓸ ꓢꓶꓽ ꓣꓱꓽ ꓠꓹ ꓟ ꓠꓬ ꓜꓽ ꓓꓴ ꓓꓳꓹ ꓓꓴ ꓔꓯ ꓕꓽ ꓒꓬꓹ ꓐꓯˍ ꓟ ꓐꓯ ꓟꓴ ꓖꓶ ꓠꓲꓹ ꓫꓵˍ ꓡꓳ꓿ ꓣꓳ ꓜꓽ ꓡꓳꓼ ꓠꓸ ꓞꓲ ꓡꓰ ꓚꓬ ꓣꓳ ꓜꓽ ꓘꓴˍ ꓟ ꓡꓰ ꓞꓲ ꓡꓰ ꓚꓬ ꓓꓳ ꓢꓲ ꓪꓴꓻ ꓓꓽ ꓢꓲ ꓙꓰ ꓡꓯ꓾ ꓣꓳ ꓜꓽ ꓡꓳꓼˍ ꓟ ꓡꓰ ꓞꓲ ꓡꓰ ꓣꓳ ꓜꓽ ꓘꓴˍ ꓟ ꓡꓰ ꓞꓲ ꓡꓰ ꓚꓬ ꓢꓲ ꓪꓴꓻ ꓢꓲ ꓕꓱ ꓡꓱ ꓐꓰ ꓬꓰˍ ꓥꓳ ꓐꓯ ꓠꓬ ꓣꓳ ꓟꓲ ꓠꓯ ꓕꓱ ꓟ ꓔꓯ ꓗꓪꓽ ꓫꓵˍ ꓟ ꓟꓲ ꓬꓰˍ ꓡꓳ꓿ ꓝꓮꓲ ꓬꓲꓻ ꓙ ꓔꓯ ꓮꓽ ꓔꓳ ꓔꓳ ꓕꓽ ꓒꓬꓹ꓿ ꓣꓳ ꓠꓬ ꓢꓲ ꓠꓯ ꓢꓲ ꓐꓽ ꓗꓪ ꓔꓬ ꓢꓴ ꓠꓬ ꓬꓲꓻ ꓙ ꓬꓲꓻ ꓙ ꓒꓵꓽ ꓖꓳ ꓘꓶꓸ ꓟꓽ ꓢꓷꓸ ꓥ ꓟꓲ ꓡꓳ ꓒꓱ ꓔꓯ ꓟꓳꓸ ꓔꓬ ꓢꓴ ꓠꓬ ꓬꓲꓻ ꓙ ꓮ ꓡꓲ ꓘꓶꓸ ꓢꓸ ꓟ ꓬꓲꓻ ꓙ ꓮ ꓡꓲ ꓶ ꓒꓵꓽ ꓶ ꓙꓳˍ ꓟ ꓔꓯ ꓣꓳ ꓢꓷꓸˍ ꓡꓳ꓿ ꓕꓱ ꓡꓱ ꓐꓰ ꓔꓬ ꓟ ꓦꓬꓼ ꓠꓬꓲ ꓗꓪ ꓬꓲꓻ ꓙ ꓔꓯ ꓮ ꓡꓲ ꓐꓰ ꓢꓶꓽ ꓣꓱꓽ ꓠꓹ ꓡ꓿ ꓣꓱꓽ ꓚꓳꓹ ꓗꓪ ꓡꓰ ꓣꓱꓽ ꓣꓱꓽ ꓟꓽ ꓚꓳ ꓗꓪ ꓠꓬ ꓚꓵꓸ ꓔ ꓕꓱ ꓡꓱ ꓐꓰ ꓬꓰ ꓠ ꓗꓹ ꓡꓳ꓿ ꓬꓲꓻ ꓙ ꓐꓯˍ ꓟ ꓠꓬ ꓕꓲ ꓚꓱꓹ ꓐꓯ ꓠꓬ ꓣꓳ ꓮꓽ ꓔꓳ ꓔꓳ ꓟꓶˍ ꓥ ꓐꓰ ꓓꓵꓽ ꓙˍ ꓥ ꓟꓲ ꓬꓲꓻ ꓙ ꓥ ꓟꓲ ꓒꓵꓽ ꓶ ꓓꓽ ꓟ ꓓꓽ ꓟ ꓥ ꓡꓳ꓿ ꓖꓳ ꓡꓱ ꓠꓬꓲ ꓗꓳ ꓓꓵꓽ ꓞꓲꓼˍ ꓡ ꓬꓲꓻ ꓙ ꓞꓲꓼˍ ꓡ ꓐꓱ ꓛꓰ ꓟꓶ ꓞꓲ ꓞꓲꓼˍ ꓡ ꓟꓽ ꓥ ꓠꓬ ꓮꓸ ꓫꓵ ꓬꓰˍ ꓡ ꓮꓸ ꓫꓵ ꓔꓯˍ ꓟꓲ ꓬꓲꓻ ꓙ ꓕꓱ ꓟ ꓔꓯ ꓢꓶꓽ ꓣꓱꓽ ꓢꓲ ꓠꓬꓲ ꓕꓱ ꓡꓱ ꓙꓰˍ ꓥꓳ ꓐꓯ ꓠꓬ ꓪꓴ-ꓢ ꓚꓰꓼ ꓔ ꓟ ꓟꓲ ꓠꓯ ꓔꓯ ꓑ ꓫꓬꓼ ꓕꓲ ꓣꓳˍ ꓡꓰ ꓐꓰ ꓗꓪꓽ ꓫꓵˍ ꓟ ꓕꓲ ꓡꓰ ꓥꓳ꓿ ꓕꓱ ꓟ ꓠꓬ ꓕꓱ ꓟ ꓡꓰ ꓟꓲ ꓞꓲ ꓝꓮꓲ ꓐꓱ ꓛꓰ ꓟꓶ ꓞꓲ ꓢꓶꓽ ꓢꓲ ꓠꓬꓲ ꓪꓴꓻ ꓢꓶꓽ ꓢꓲ ꓠꓬꓲ ꓖꓪꓽ ꓐꓱ ꓛꓰ ꓟꓶ ꓞꓲ ꓐꓯˍ ꓟ ꓮꓽ ꓟꓬꓹ ꓙꓳ ꓟꓽ ꓛꓵ ꓖꓪꓽ ꓜꓲꓻ ꓫꓵꓽ ꓖꓪꓽ ꓠꓸ ꓫꓵꓽ ꓖꓪꓽ ꓧꓸ ꓫꓵꓽ ꓮꓸ ꓔꓲꓸ ꓤ ꓙꓳ ꓢꓲ ꓠꓬꓲ ꓕꓳ ꓟ ꓔꓯ ꓖꓪꓽ ꓧꓸ ꓫꓵꓽ ꓖꓪꓽ ꓠꓸ ꓫꓵꓽ ꓜꓲꓻ ꓫꓵꓽ ꓮꓸ ꓔꓲꓸ ꓤ ꓡꓰ ꓙꓳ ꓛꓬ ꓣꓱꓽ ꓟꓽ ꓞꓹ ꓞꓹ ꓐꓰ ꓮꓽ ꓟꓬꓹ ꓟꓬꓹ ꓪꓴꓻˍ ꓟ ꓠꓬ ꓣꓳ ꓟꓲ ꓠꓯ ꓔꓯ ꓗꓪꓽ ꓫꓵˍ ꓟ ꓥ ꓠꓬ ꓟꓵꓽ ꓔꓯ ꓪꓴ-ꓢ ꓡꓰ ꓚꓰꓼ ꓔ ꓟ ꓟꓵꓽ ꓡꓳ ꓟꓲ ꓠꓯ ꓡꓳꓸ ꓕꓱ ꓟ ꓔꓯ ꓗꓪꓽ ꓫꓵˍ ꓟ ꓟꓽ ꓬꓯꓼ꓿ ꓖꓳ ꓡꓱ ꓠꓬꓲ ꓣꓳ ꓖꓪꓽ ꓔꓬ ꓟ ꓐꓱ ꓛꓰ ꓟꓶ ꓞꓲ ꓔꓯ ꓥ ꓟꓲ ꓣꓱꓽ ꓚꓳꓹ ꓡꓰ ꓞꓲ ꓖꓪꓽ ꓢꓲ ꓧꓸ ꓟ ꓡꓰ ꓔꓯꓹ ꓔ ꓢꓲ ꓕꓱ ꓡꓱ ꓐꓰ ꓙꓰˍ ꓥꓳ ꓐꓯ ꓠꓬ ꓟꓲ ꓠꓯ ꓕꓱ ꓟ ꓔꓯ ꓗꓪꓽ ꓫꓵˍ ꓟ ꓟꓲ ꓥꓳ꓿ ꓝꓮꓲ ꓣꓳ ꓤ ꓠꓱ ꓤ ꓐꓴ ꓔꓯ ꓟꓸ ꓖꓶ ꓑꓱꓺ ꓖꓶˍ ꓟ ꓗꓪ ꓤ ꓠꓱ ꓤ ꓐꓴ ꓕꓳ ꓶ ꓢꓳꓸˍ ꓟ ꓗꓪ ꓕꓳ ꓶ ꓕꓳ ꓒꓬꓽ ꓔꓯ ꓮꓽ ꓔꓳ ꓔꓳ ꓕꓽ ꓒꓬꓹ ꓝꓲ꓿ ꓕꓳ ꓑꓶꓽ ꓔꓯ ꓮꓽ ꓙꓵ ꓐꓳ ꓖꓴ ꓡꓰ ꓗꓪ ꓞꓲ ꓕꓲ ꓢꓶꓽ ꓟꓽ ꓚꓲ ꓡꓰ ꓕꓱ ꓡꓱ ꓐꓳ ꓙꓰ ꓢꓲ ꓠꓬꓲ ꓤ ꓠꓱ ꓤ ꓐꓴ ꓔꓯ ꓥ ꓟꓲ ꓢꓶꓽ ꓗꓴꓸ ꓠꓹ ꓟ ꓟꓸ ꓖꓶ꓿ ꓕꓱ ꓡꓱ ꓬꓰ ꓠꓬ ꓠꓴ ꓠꓬ ꓟꓲ ꓠꓯ ꓔꓯ ꓗꓪꓽ ꓫꓵˍ ꓟ ꓟꓲ ꓬꓰˍ ꓡꓳ꓿ ꓝꓮꓲ ꓮꓸ ꓔꓳꓸ ꓔꓯˍ ꓟꓲ ꓣꓱꓽ ꓟꓽ ꓚꓳ ꓚꓳ ꓕꓽ ꓒꓴ ꓔ꓿ ꓣꓱꓽ ꓖꓴ ꓚꓳˍ ꓠꓬ ꓣꓱꓽ ꓢꓲ ꓣꓱꓽ ꓟꓽ ꓚꓳ ꓠꓬ ꓣꓱꓽ ꓖꓴ ꓡꓰ ꓠꓬ ꓮꓸ ꓔꓳꓸ ꓔꓯ ꓚꓱꓸ ꓔ ꓢꓲ ꓠꓬꓲ ꓢꓶꓽ ꓠ ꓗꓹ ꓡꓳ꓿ ꓕꓱ ꓟ ꓠꓬ ꓣꓳ ꓒꓴ ꓙꓳˍ ꓥ ꓐꓯ ꓥ ꓟꓲ ꓕꓱ ꓡꓱ ꓐꓰ ꓬꓰ ꓠꓬ ꓣꓳ ꓐꓲ ꓠꓯ ꓔꓯ ꓗꓪꓽ ꓫꓵꓽ ꓔꓬ ꓟ ꓟꓽ ꓥ꓿ ꓥꓪ ꓡꓬ ꓕꓱ ꓡꓱ ꓐꓰ ꓐꓯ ꓟꓴ ꓖꓶ ꓔꓬ ꓟ ꓠꓬ ꓣꓳ ꓠꓬ ꓕꓲ ꓣꓳ ꓔꓯ ꓥ ꓐꓯ ꓥ ꓟꓲ ꓕꓱ ꓡꓱ ꓐꓰ ꓙꓲ ꓔꓬ ꓕꓯ ꓟꓬꓽ ꓡ ꓕꓯ ꓟꓲ ꓠꓯ ꓐꓱ ꓶ ꓮꓽ ꓘꓶꓸ ꓜꓲ ꓖꓴ ꓙꓳˍ ꓡꓳ꓿ ꓣꓳ ꓠꓬ ꓟꓲ ꓠꓯ ꓡꓳꓸ ꓕꓱ ꓟ ꓪꓴ-ꓢ ꓡꓰ ꓚꓰꓼ ꓔ ꓟ ꓟꓲ ꓠꓯ ꓕꓱ ꓟ ꓗꓪ ꓔꓬ ꓟ ꓑꓶꓸ ꓓꓴ ꓟꓲ ꓠꓯ ꓔꓯ ꓠꓲꓹ ꓠꓵ ꓠ ꓗꓹ ꓡꓳ꓿ ꓟꓬꓱꓽ ꓕꓱ ꓟ ꓔꓯ ꓧꓶꓽ ꓗꓴꓸ ꓠ ꓗꓹ ꓡꓳ꓿ ꓢꓲꓽ ꓧꓪ ꓗꓴꓸ ꓠ ꓗꓹ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓫꓱꓽ ꓬꓰˍ ꓟ ꓗꓪ ꓣꓳ ꓓꓵꓽ ꓙꓽ ꓚꓱꓹ ꓣꓳ ꓣꓱꓽ ꓚꓱꓹ ꓮꓽ ꓙꓵ ꓔꓯ ꓢꓲꓽ ꓢꓶꓽ ꓡꓰ ꓙꓰˍ ꓥꓳ ꓐꓯ ꓠꓬ ꓣꓳ ꓠꓬ ꓟꓲ ꓠꓯ ꓕꓱ ꓟ ꓔꓯ ꓠꓬꓲ ꓡꓳꓸ ꓗꓪꓽ ꓫꓵꓽ ꓔꓬ ꓟ ꓕꓲ ꓡꓰ ꓥꓳ ꓐꓯ ꓟ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿